ꓮꓽ ꓙꓵ ꓔꓯ ꓧꓪ ꓧꓪ꓾ What's the time? ꓥ ꓠꓬ What is the time now? ꓣꓱꓽ ꓔꓯ ꓡꓰ ꓐꓯ ꓕꓽ ꓣꓳ ꓡꓰ ꓐꓯ ꓐꓯ꓿ ꓕꓲ ꓑ ꓠꓬꓲ ꓙꓲ ꓛꓬ꓾ ꓮ ꓠꓬꓲ ꓙꓲ ꓛꓬ ꓡ ꓣꓱꓽ ꓔꓯ ꓐꓯ ꓡ ꓕꓲ ꓕꓶꓻ ꓠꓽ ꓠꓬꓲ ꓕꓽ ꓣꓳ ꓐꓯ ꓟꓽ ꓗꓴꓸ ꓔ ꓟ ꓖꓶ ꓙꓳ꓿ 7:15 ꓧꓶꓸ ꓙ ꓣꓳ ꓟ ꓐꓯ ꓔꓯ 7:15 ꓪꓴꓸ ꓡꓰ ꓐꓯ ꓩ ꓟꓽ ꓥ꓿ ꓪꓴꓸ ꓡꓰ ꓟꓽ ꓥ꓿ ꓧꓪ ꓒꓴ ꓟꓴꓽ ꓗꓪ ꓠꓯ ꓪꓴꓸ ꓡꓰ ꓟꓽ ꓙꓲ꓿ ꓧꓪ ꓒꓴ ꓟꓴꓽ ꓗꓪ ꓠꓯ ꓠꓬ ꓮꓽ ꓘꓶꓸ ꓐꓲ ꓣꓱꓽ ꓖꓶ ꓠꓲ ꓚꓰꓼ ꓦ ꓐꓷ꓿ ꓪꓴꓸ ꓡꓰ ꓠꓲ ꓕꓱ ꓕꓲ ꓟ ꓟ ꓔꓯ ꓪꓴꓸ ꓡꓰ ꓟꓸ ꓖꓶ ꓠꓲꓹ ꓫꓵ ꓥ꓿ ꓪꓴꓸ ꓔꓴ ꓗꓪ ꓙꓳ ꓟꓴꓽ ꓗꓪ ꓛꓲ ꓢꓴ ꓓꓴ ꓬꓲ ꓡꓯ ꓫꓵꓽ ꓙꓵꓹ ꓦꓲ ꓙ ꓐ ꓓꓶ ꓟꓸ ꓖꓶ ꓓꓴ ꓥ ꓪ꓿ ꓫꓵꓽ ꓙꓵꓹ ꓛꓬ ꓐꓰ ꓖꓶ 12 ꓙꓵꓹ ꓛꓬ ꓐꓰ ꓖꓶ ꓠꓲ 11 ꓙꓵꓹ ꓛꓬ ꓐꓰ ꓖꓶ ꓠꓲ ꓕꓲ ꓙꓵꓹ ꓛꓬ ꓐꓰ ꓖꓶ ꓠꓬꓲ ꓙꓵꓹ ꓛꓬ ꓐꓰ ꓖꓶ ꓕꓲ ꓟ ꓣꓱꓽ ꓢꓲ ꓠꓲ ꓕꓱ ꓙ ꓥꓳ ꓥ꓿ ꓫꓵꓽ ꓙꓵꓹ ꓗꓪ ꓙꓳ ꓦꓲ ꓙꓵꓹ ꓟ ꓬꓲ ꓘꓴꓽ ꓗꓪ ꓟꓸ ꓖꓶ ꓩꓴ ꓡ ꓥꓳ꓿ ꓳ ꓐꓯ ꓠꓯ ꓠꓲ ꓫꓵꓽ ꓙꓵꓹ ꓛꓬ ꓪ ꓐꓯ ꓓꓽ ꓣꓳ ꓮ ꓡꓲ ꓐꓯ ꓠꓽ ꓓ꓾ 7 o'clock ꓮ ꓡꓲ ꓐꓯ ꓠꓽ ꓓ ꓥ ꓡ꓿ ꓫꓵꓽ ꓙꓵꓹ ꓛꓬ ꓪ꓾ It's 7 o'clock. ꓫꓵꓽ ꓙꓵꓹ ꓛꓬ ꓪ꓿ ꓮ ꓠꓬ What's the time now? ꓮ ꓡꓲ ꓐꓯ ꓡ ꓐꓯ ꓠꓲ ꓫꓵꓽ ꓙꓵꓹ ꓥꓪꓽ ꓧꓶ ꓙ ꓣꓳ ꓐꓯ ꓡ ꓕꓽ ꓣꓳ ꓮ ꓡꓲ ꓐꓯ ꓠꓽ ꓓ꓾ It's five past seven ꓮ ꓡꓲ ꓐꓯ ꓠꓽ ꓓ꓾ It's five past seven ꓮ ꓡꓲ ꓐꓯ ꓠꓽ ꓔ ꓥꓳ꓿ ꓥ ꓠꓬ ꓫꓵꓽ ꓙꓵꓹ ꓞꓲ ꓥꓪꓽ ꓧꓶ ꓔꓲ ꓛꓬ ꓥꓳ ꓐꓯ ꓣꓳ ꓮ ꓡꓲ ꓐꓯ ꓠꓽ ꓔ꓾ It's 7:15 ꓮ ꓡꓲ ꓐꓯ ꓠꓽ ꓔ ꓥꓳ꓿ ꓮ ꓡꓲ ꓠꓲ ꓮ ꓡꓲ ꓐꓯ ꓪ ꓝꓲ ꓫꓵꓽ ꓙꓵꓹ ꓞꓲ ꓥꓪꓽ ꓧꓶ ꓛꓳ ꓐꓯ ꓠꓴ 7:15 ꓕꓽ ꓐꓯ ꓪ ꓝꓲ꓾ It's 7:15 ꓮ ꓡꓲ ꓢꓲ ꓐꓯ ꓪ ꓝꓲ ꓐꓯ ꓠꓴ ꓥ꓿ ꓮ ꓟꓶ ꓖꓶ ꓡꓯꓼ ꓫꓵ ꓡꓰ ꓢꓴ ꓠꓯ ꓮ ꓐꓯ ꓠꓲ ꓫꓵꓽ ꓙꓵꓹ ꓢ ꓞꓲ ꓧꓶ ꓛꓲ ꓕꓽ ꓡꓰ ꓫꓵꓽ ꓙꓵꓹ ꓐꓶꓽ ꓛꓲ ꓕꓽ ꓡꓰ ꓣꓳ ꓮ ꓡꓲ ꓐꓯ ꓠꓽ ꓔ꓿ ꓮ ꓟ ꓔꓯ ꓠꓯ ꓠꓲ 7:30 ꓮ ꓡꓲ ꓕꓽ ꓐꓯ ꓪ ꓝꓲ ꓟꓽ ꓥ꓿ It's 7:30 ꓮ ꓡꓲ ꓐꓯ ꓪ ꓝꓲ꓿ ꓕꓲ ꓐꓶꓽ ꓫꓵꓽ ꓙꓵꓹ ꓟ ꓕꓲ ꓐꓶꓽ ꓙ ꓬꓰ ꓪ ꓐꓯ ꓓꓴ ꓟ ꓟꓽ ꓥ꓿ It's 7:30 ꓮ ꓡꓲ ꓐꓯ ꓪ ꓝꓲ꓿ ꓐꓯ ꓠꓲ ꓠꓲ ꓫꓵꓽ ꓙꓵꓹ ꓢ ꓞꓲ ꓥꓪꓽ ꓧꓶ ꓛꓲ ꓕꓽ ꓡꓰ ꓣꓳ ꓮ ꓡꓲ ꓐꓯ ꓠꓽ ꓔ꓿ It's twenty-five to eight ꓮ ꓡꓲ ꓐꓯ ꓠꓽ ꓔ꓿ It's twenty-five to eight. ꓐꓯ ꓓꓴ ꓠꓬ ꓠꓯ ꓠꓲ ꓦꓲ ꓙꓵꓹ ꓟꓽ ꓛꓲ ꓓꓴ ꓠꓬꓲ ꓞꓲ ꓥꓪꓽ ꓧꓶ ꓓꓰ ꓙꓳ ꓪ ꓐꓯ ꓪ ꓡꓰ ꓐꓱ ꓫꓵꓽ ꓥ ꓟ ꓠꓯ꓿ It's twenty five to eight ꓮ ꓡꓲ ꓐꓯ ꓥꓳ꓿ ꓝꓮꓲ ꓕꓲ ꓟꓽ ꓟꓽ ꓞꓲ ꓫꓵꓽ ꓙꓵꓹ ꓡꓲ ꓞꓲ ꓥꓪꓽ ꓧꓶ ꓛꓲ ꓕꓽ ꓡꓰ ꓣꓳ ꓮ ꓡꓲ ꓐꓯ ꓠꓽ ꓔ꓿ ꓫꓵꓽ ꓙꓵꓹ ꓡꓲ ꓞꓲ ꓥꓪꓽ ꓧꓶ ꓔꓲ ꓛꓲ ꓐꓯ ꓠꓯ ꓠꓲ It's 7:45 ꓮ ꓡꓲ ꓐꓯ꓿ ꓫꓵꓽ ꓙꓵꓹ ꓟꓽ ꓛꓲ ꓦꓲ ꓙꓵꓹ ꓟꓽ ꓛꓲ ꓓꓴ ꓟ ꓞꓲ ꓥꓪꓽ ꓧꓶ ꓓꓰ ꓙꓳ ꓪ ꓐꓯ ꓪ ꓡꓯ ꓠꓽ ꓟ ꓥ꓿ It's 7:45 ꓮ ꓡꓲ ꓐꓯ ꓥꓳ꓿ ꓝꓮꓲ ꓕꓲ ꓟꓽ ꓟꓽ ꓞꓲ ꓫꓵꓽ ꓙꓵꓹ ꓥꓪꓽ ꓞꓲ ꓥꓪꓽ ꓧꓶ ꓛꓲ ꓕꓽ ꓡꓰ ꓣꓳ ꓮ ꓡꓲ ꓐꓯ ꓠꓽ ꓔ꓿ It's five to eight ꓮ ꓡꓲ ꓐꓯ ꓥ ꓥꓳ ꓠꓯ꓿ It's five to eight. ꓦꓲ ꓙꓵꓹ ꓟꓽ ꓛꓲ ꓓꓴ ꓥꓪꓽ ꓧꓶ ꓓꓰ ꓙꓳ ꓪ ꓐꓯ ꓪ ꓡꓰ ꓥꓳ ꓥ꓿ ꓮ ꓐꓯ ꓟꓶ ꓕꓲ ꓘꓶꓽ ꓟ ꓦꓲ ꓙꓵꓹ ꓛꓲ ꓪ ꓐꓯ ꓕꓽ ꓡꓰ ꓣꓳ ꓮ ꓡꓲ ꓐꓯ ꓠꓽ ꓔ꓿ It's 8 o'clock ꓮ ꓡꓲ ꓐꓯ ꓠꓽ ꓔ ꓥꓳ ꓠꓯ꓿ It's 8 o'clock ꓮ ꓡꓲ ꓐꓯ ꓠꓽ ꓔ ꓥꓳ꓿ ꓮ ꓡꓲ ꓠꓲ ꓕꓲ ꓟ ꓣꓱꓽ ꓢꓲ ꓠꓲ ꓡꓲ ꓐꓯ ꓪ ꓝꓲ꓿ ꓕꓲ ꓡꓰ quarter ꓐꓯ ꓓꓴ ꓔꓶ꓾ past ꓐꓯ ꓓꓴ ꓔꓶ꓾ 25 ꓐꓯ ꓓꓴ ꓔꓶ꓾ ꓕꓲ ꓟ ꓠꓯ ꓠꓲ ꓟꓽ ꓪ ꓟꓽ ꓢ ꓡꓰ ꓕꓲ ꓗꓴ ꓪ ꓝꓲ ꓣꓳ꓿ ꓮ ꓒꓴ ꓟ ꓗꓪ ꓖꓲ ꓠ ꓔ ꓢꓴ ꓦ ꓠꓬ ꓡꓯꓼ ꓫꓵ ꓡꓰ ꓕꓲ ꓢꓴ ꓪꓯ ꓝꓲ ꓚ ꓟ ꓠꓽ ꓢꓲ ꓡꓯꓼ ꓫꓵ ꓠ ꓠꓬꓲ ꓡꓯ ꓥꓳ ꓠꓯ ꓡ ꓠꓹ ꓟ ꓗꓪ ꓡꓯꓼ ꓫꓵ ꓟꓸ ꓖꓶ ꓩꓴ ꓡ ꓥꓳ ꓩꓴ ꓡꓳ ꓟ ꓔꓯ ꓔꓶ ꓠꓬꓲ ꓩꓴ ꓡꓯ ꓮꓽ ꓙꓵ ꓢꓲ ꓔꓯ ꓧꓪ ꓧꓪ꓿